ꓠꓬꓲ ꓠꓬꓲ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓗꓳ ꓕꓲ ꓠꓽ ꓗꓪ ꓠꓬ ꓞꓳ ꓐꓳ ꓐꓴ ꓠꓬ ꓞꓳ ꓢꓸ ꓔꓯ ꓮ ꓡꓲ ꓐꓰ ꓠꓲꓹ ꓟ ꓠꓯꓸ ꓗꓪ ꓗꓷ ꓔ ꓢꓲ ꓠꓬꓲ ꓠꓬꓲ ꓤ ꓡꓳꓸ ꓙ ꓠꓹ ꓟ ꓢꓸ ꓢꓲ ꓟꓶ ꓢꓲ ꓔꓯ ꓫꓱꓸ ꓤ ꓗꓴꓸ ꓠꓹ ꓟ ꓚꓱꓹ ꓗꓪ ꓐꓰ ꓣꓳ ꓠ ꓠꓹ ꓓꓴ ꓬꓰ ꓗꓷꓳ꓿ ꓕꓱ ꓕꓲ ꓠꓽ ꓗꓪ ꓠꓬ ꓡꓴꓽ ꓘꓹ ꓕꓳ ꓶ 21 ꓕꓱ 1 ꓝꓲꓸ ꓗꓪ ꓐꓰ 4 ꓝꓲꓸ ꓝꓮꓲ ꓟ-ꓘꓳ ꓕꓳ ꓶ 12 ꓕꓱ 41 ꓝꓲꓸ ꓗꓪ ꓐꓰ 44 ꓝꓲꓸ ꓗꓪ ꓓꓻˍ ꓟ ꓟꓲꓽ ꓫꓵꓽ ꓟ ꓕꓲ ꓣꓳ ꓠꓬ ꓪꓽ ꓘꓴ ꓦꓲ ꓗꓪ ꓬꓲ ꓙꓳˍ ꓟ ꓮꓽ ꓙꓵ ꓕꓱ ꓡꓱ ꓐꓰ ꓡꓴꓹ ꓖꓶˍ ꓟ ꓖꓶ ꓗꓷ ꓟ ꓚꓱꓹ ꓗꓪ ꓐꓰ ꓣꓳ ꓠ ꓠꓹ ꓓꓴ ꓬꓰ ꓡꓯ꓿ ꓢꓸ ꓢꓴ ꓟꓶ ꓢꓴ ꓥ ꓟꓲ ꓬꓲ ꓪꓽ ꓔꓯ ꓕꓲ ꓫꓵꓽ ꓡꓰ ꓖꓶ ꓟꓽ ꓐ ꓡ ꓫꓵꓽ ꓟꓽ ꓙꓳ꓿ ꓢꓸ ꓢꓴ ꓟꓶ ꓢꓴ ꓐꓴ ꓥ ꓟꓲ ꓕꓲ ꓫꓵꓽ ꓫꓵꓽ ꓠꓬ ꓖꓶ ꓐ ꓡ ꓡꓳ ꓐꓯˍ ꓟ ꓟꓸ ꓟꓲ ꓣꓳ ꓠ ꓠꓹ ꓓꓴ ꓬꓰ ꓡꓯ꓿ ꓣꓳ ꓟꓲꓽ ꓫꓵꓽ ꓟ ꓚꓱꓹ ꓗꓪ ꓐꓰ ꓣꓳ ꓔꓯ ꓢ ꓫꓵꓽ ꓟꓳꓸ ꓖꓶ ꓡ ꓡꓳ꓿ ꓬꓲ ꓪꓴꓸ ꓕꓲ ꓫꓵꓽ ꓟ ꓠꓬ ꓖꓶˍ ꓐꓰ ꓐꓯˍ ꓟ ꓠꓬ ꓮ ꓡꓲ ꓟꓬ ꓙꓳˍ ꓥ꓾ ꓮ ꓡꓲ ꓪꓴꓻ ꓥ꓾ ꓮ ꓡꓲ ꓟꓬ ꓥ ꓐꓯˍ ꓟ ꓟꓽ ꓬꓳꓸ ꓚꓰꓼ꓾ ꓬꓳꓸ ꓚꓰꓼˍ ꓟ ꓠꓬ ꓠꓲꓹ ꓟ ꓥ ꓡꓳ ꓐꓯˍ ꓟ ꓔꓯ ꓣꓳ ꓬꓲ ꓪꓴꓸ ꓕꓲ ꓫꓵꓽ ꓟꓳꓸ ꓖꓶ ꓡ ꓡꓳ꓿ ꓚꓵ ꓚꓵ ꓖꓶ ꓐ ꓡ ꓟ ꓠꓵꓻ ꓠꓲꓹ꓾ ꓚꓵ ꓚꓵ ꓠꓴ ꓮ ꓡꓲ ꓟꓬ ꓖꓶˍ ꓥ꓾ ꓠꓴ ꓔꓯ ꓮ ꓡꓲ ꓟꓬ ꓙꓳˍ ꓥ ꓐꓯˍ ꓟ ꓔꓯ ꓟꓽ ꓥ ꓥ ꓐꓯ ꓠꓲꓹ ꓟ ꓔꓯ ꓡꓳꓸ ꓢꓴ ꓠꓬ ꓢꓲ ꓒꓽ ꓥ ꓡꓳ꓿ ꓖꓳ ꓡꓱ ꓠꓬꓲ ꓣꓳ ꓖꓶ ꓕꓲ ꓫꓵꓽ ꓫꓵꓽ ꓖꓶˍ ꓕꓯ ꓠꓲꓹ ꓟ ꓠꓬ ꓮꓽ ꓘꓶꓸ ꓬꓳꓸ ꓚꓰꓼˍ ꓟ ꓔꓯ ꓣꓳ ꓡꓳꓸ ꓟꓳˍ ꓡꓳ꓿ ꓖꓳ ꓡꓱ ꓠꓬꓲ ꓢꓸ ꓢꓴ ꓟꓶ ꓢꓴ ꓐꓴ ꓥ ꓟꓲ ꓬꓲ ꓪꓽ ꓔꓯ ꓙꓳˍ ꓟ ꓬꓲ ꓪꓽ ꓢꓷꓸˍ ꓟ ꓢꓷꓸ ꓠꓲꓹ ꓫꓬꓼ ꓪꓽ ꓕꓱ ꓡꓱ ꓫꓵꓽ ꓥ ꓟꓲ ꓟꓲꓽ ꓛꓵꓽ ꓟ ꓡꓰ ꓐꓰ ꓖꓶ ꓐ ꓡ ꓠꓹ ꓟ ꓐꓱ ꓶ ꓬꓳꓸ ꓚꓰꓼ ꓠ ꓗꓹ ꓡꓳ꓿ ꓮ ꓡꓲꓳ ꓐꓯ ꓠꓬ ꓟꓲ ꓠꓯ ꓕꓱ ꓟ ꓗꓪ ꓠꓬ ꓮꓸ ꓫꓵˍ ꓟꓲ ꓣꓳ ꓟꓽ ꓞꓹ ꓗꓪ ꓞꓲ ꓐꓳ ꓫꓵꓽ ꓡ ꓞꓳ ꓕꓲ ꓣꓳˍ ꓟꓲ ꓟꓽ ꓙꓳ꓿ ꓮꓸ ꓫꓵˍ ꓟꓲ ꓖꓶ ꓟꓽ ꓐ ꓡ ꓗꓪ ꓞꓲ ꓢꓸ ꓫꓵꓽ ꓡ ꓞꓳˍ ꓟꓲ ꓕꓲ ꓣꓳˍ ꓟꓲ ꓟꓽ ꓙꓳ꓿ ꓖꓳ ꓡꓱ ꓠꓬꓲ ꓖꓶˍ ꓬꓲꓼ ꓙ ꓔꓳ ꓤ ꓐꓰ ꓐꓯˍ ꓟ ꓞꓳ ꓐꓳ ꓡꓰ ꓟꓽ ꓥ꓾ ꓞꓳ ꓢꓸ ꓥ ꓟꓲ ꓕꓲ ꓣꓳ ꓞꓳ ꓕꓲ ꓣꓳ ꓢꓸ ꓢꓴ ꓟꓶ ꓢꓴ ꓕꓲ ꓣꓳ ꓞꓳ ꓕꓲ ꓣꓳ ꓬꓲꓼ ꓙ ꓡꓯꓽ ꓘꓳˍ ꓟ ꓔꓳꓹ ꓙ ꓡꓯꓽ ꓘꓳˍ ꓟ ꓬꓰ ꓠꓹ ꓟ ꓢꓲ ꓒꓽ ꓣꓳ ꓔꓯ ꓟꓳꓸ ꓖꓶ ꓡ ꓔꓬ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓬꓲ ꓔꓯ ꓙꓳˍ ꓟ ꓖꓶˍ ꓟ ꓐꓯˍ ꓟ ꓟꓲꓽ ꓛꓵꓽ ꓟ ꓚꓱꓹ ꓗꓪ ꓐꓰ ꓣꓳ ꓡꓳꓸ ꓟꓳˍ ꓡꓳ꓿ ꓬꓲ ꓔꓯ ꓮꓸ ꓫꓵ ꓙꓳˍ ꓠꓬꓲ ꓬꓲ ꓮꓸ ꓫꓵ ꓖꓶˍ ꓡꓳ꓿ ꓕꓱ ꓟ ꓡꓰ ꓐꓰ ꓢꓸ ꓢꓴ ꓟꓶ ꓢꓴ ꓥ ꓟꓲ ꓠꓴ ꓔꓯ ꓮꓸ ꓫꓵ ꓙꓳˍ ꓡ꓾ ꓟꓲ ꓠꓯ ꓐꓱ ꓶ ꓞꓳ ꓤ ꓮꓽ ꓟꓬꓹ ꓐꓱ ꓶ ꓠꓴ ꓖꓶ ꓐ ꓡ ꓫꓵꓽ ꓮꓸ ꓫꓵ ꓙꓳˍ ꓡ꓾ ꓠꓴ ꓖꓶ ꓐ ꓡ ꓟ ꓫꓬꓼ ꓪꓽ ꓙꓳˍ ꓡ꓾ ꓢꓷꓸ ꓠꓲꓹ ꓙꓳˍ ꓡ꓾ ꓥ ꓠꓬ ꓕꓲ ꓫꓵꓽ ꓠꓴ ꓔꓶ ꓔ ꓟ ꓢꓲ ꓜꓲ ꓢꓲ ꓟꓬꓽ ꓙꓳˍ ꓡ꓿ ꓕꓱ ꓡꓱ ꓫꓵꓽ ꓮꓸ ꓫꓵ ꓥ ꓟꓲ ꓞꓳ ꓤ ꓐꓯˍ ꓟ ꓠꓬ ꓖꓶ ꓐ ꓡ ꓫꓵꓽ ꓡꓰ ꓥ ꓡꓳ꓿ ꓟꓲ ꓠꓯ ꓡ ꓞꓳ ꓐꓱ ꓶ ꓝꓮꓲ ꓪꓴ-ꓢ ꓒꓬꓱꓼ ꓟꓬ ꓡꓳꓸ ꓢꓲ ꓠꓬꓲ ꓕꓱ ꓡꓱ ꓖꓶˍ ꓟ ꓠꓬ ꓮꓽ ꓙꓵ ꓬꓰ ꓠ ꓗꓹ ꓡꓳ ꓐꓯˍ ꓟ ꓣꓳ ꓔꓯ ꓟꓳꓸ ꓖꓶ ꓡ ꓔꓬ ꓡꓳ꓿ ꓢ ꓫꓵꓽ ꓕꓲ ꓫꓵꓽ ꓟ ꓠꓬ ꓟꓲꓽ ꓛꓵꓽ ꓟ ꓠꓬ ꓬꓲ ꓔꓯ ꓙꓳˍ ꓟ ꓖꓶ ꓗꓷ ꓢꓲ ꓠꓬꓲ ꓬꓲ ꓥꓳ ꓡꓳꓸ ꓓꓴ ꓠꓬ ꓪꓴ-ꓢ ꓕꓲ ꓟ ꓡꓰ ꓥ ꓟ ꓣꓳ ꓔꓯ ꓣꓳ ꓡꓳꓸ ꓟꓳˍ ꓡꓳ꓿ ꓕꓱ ꓟ ꓡꓰ ꓐꓰ ꓣꓳ ꓢꓸ ꓢꓲ ꓟꓶ ꓢꓴ ꓐꓰ ꓢꓸ ꓪ ꓕꓱ ꓟ ꓚꓱꓹ ꓗꓪ ꓣꓳ ꓕꓱ ꓡꓱ ꓐꓰ ꓖꓶˍ ꓕꓯ ꓬꓰˍ ꓕꓯ ꓬꓲꓼ ꓙ ꓔꓳ ꓤ ꓟ ꓟꓬꓱꓽ ꓣꓳ ꓔꓯ ꓙꓳˍ ꓟ ꓖꓶˍ ꓟ ꓟꓬꓱꓽ ꓬꓰˍ ꓕꓯ ꓮꓸ ꓫꓵ ꓟꓶ ꓠꓹ ꓥ ꓐꓯˍ ꓟ ꓔꓯ ꓥꓳ ꓡꓳꓸ ꓟ ꓢꓲ ꓟꓴꓽ ꓞꓲ ꓪꓴ-ꓢ ꓡꓯꓼ ꓫꓵ ꓪꓴ-ꓢ ꓣꓳ ꓛꓰꓽ ꓠꓯꓸ ꓘꓴꓽ ꓗꓪ ꓞꓳ ꓙꓳ ꓠꓹ ꓟ ꓪꓴ-ꓢ ꓔꓯ ꓡꓰ ꓥꓳ ꓡꓳꓸ ꓠꓹ ꓟ ꓠꓲꓹ ꓟ ꓕꓱ ꓡꓱ ꓐꓰ ꓗꓷ ꓠ ꓗꓹ ꓡꓳ꓿ ꓖꓳ ꓡꓱ ꓢꓲ ꓡꓰ ꓢꓲ ꓛꓬ ꓕꓳ ꓶ ꓗꓪ ꓢꓲ ꓒꓽ ꓬꓰ-ꓢꓴ ꓠꓬ ꓟꓲꓽ ꓛꓵꓽ ꓟ ꓔꓯ ꓫꓱꓸ ꓖꓶˍ ꓟ ꓡꓰ ꓐꓰ ꓬꓲ ꓠꓬ ꓣꓳ ꓔꓯ ꓫꓱꓸ ꓖꓶ ꓡ ꓥꓳ꓿ ꓬꓲ ꓠꓬ ꓣꓳ ꓔꓯ ꓬꓰ ꓙ ꓡ ꓥꓳ꓿ ꓬꓲ ꓠꓬ ꓣꓳ ꓔꓯ ꓕꓱ ꓟ ꓟꓬ ꓟꓽ ꓞꓲ ꓬꓲ ꓠꓬ ꓔꓳꓹ ꓙ ꓡ ꓥꓳ꓿ ꓕꓱ ꓟ ꓣꓳ ꓙꓵꓻ ꓠ ꓗꓹ ꓡꓳ꓿ ꓬꓲꓼ ꓤ ꓠꓬꓲ ꓤ ꓐꓴ ꓕꓲ ꓠꓽ ꓢꓸ ꓢꓴ ꓟꓴꓽ ꓢꓴ ꓐꓰ ꓢꓸ ꓪ ꓕꓱ ꓗꓪ ꓠꓬ ꓞꓳ ꓐꓳ ꓡꓰ ꓟꓽ ꓞꓲ ꓞꓳ ꓢꓸ ꓥ ꓟꓲ ꓬꓲ ꓪꓽ ꓔꓯ ꓖꓶ ꓐ ꓡ ꓫꓵꓽ ꓬꓲ ꓪꓽ ꓢꓷꓸ ꓠꓲꓹ ꓬꓲ ꓪꓽ ꓫꓬꓼ ꓪꓽ ꓬꓲ ꓪꓽ ꓔꓯ ꓙꓳˍ ꓟ ꓕꓲ ꓫꓵꓽ ꓮꓽ ꓟ ꓔꓯ ꓥ ꓟꓲ ꓖꓶ ꓐ ꓡ ꓐꓯˍ ꓟ ꓔꓯ ꓣꓳ ꓠꓽ ꓠ ꓓꓴ ꓬꓰ ꓟ ꓥ ꓡꓳ꓿ ꓮꓽ ꓙꓵ ꓢꓴ ꓞꓳ ꓐꓳ ꓥ ꓟꓲ ꓞꓳ ꓢꓸ ꓥ ꓟꓲ ꓕꓲ ꓣꓳ ꓕꓲ ꓣꓳ ꓠꓲꓹ ꓡꓽ ꓘꓳ ꓢꓲ ꓠꓬꓲ ꓖꓶ ꓐ ꓡ ꓠꓬꓲ ꓙ ꓡꓳꓸ ꓙ ꓡꓽ ꓘꓳ ꓐ ꓡ ꓟ ꓞꓳ ꓤ ꓒꓲꓼ ꓡ ꓠꓹ ꓐꓰ ꓐꓰ ꓪꓽ ꓫꓬ ꓕꓱ ꓙꓲ ꓡꓯꓼ ꓢꓸ ꓟꓳ ꓪ꓿